ꓠꓬꓲ ꓟꓲ ꓕꓱ ꓕꓲ ꓙꓵꓹ ꓗꓪ ꓢꓲ ꓒꓽ ꓘꓶꓽ ꓫꓵꓼ ꓔꓯꓹ ꓟꓴˍ ꓐꓰ ꓗꓳꓸ ꓙꓲꓽ ꓙꓳ ꓢꓲ ꓠꓲ ꓐꓯ ꓠꓲꓹ ꓫꓵˍ ꓟ ꓠꓬ ꓠꓬꓲꓽ ꓘꓶꓽ ꓤ ꓪꓴꓸ ꓡꓰ ꓢꓲ ꓣꓴ ꓓꓴ ꓙꓳˍ ꓐꓷ꓿ ꓗꓹ ꓘꓶꓽ ꓠꓽ ꓕꓲ ꓒꓯꓼ ꓥꓳ꓿ ꓪꓴꓸ ꓡꓰ ꓥ ꓟꓲ ꓬꓲ ꓘꓴꓻ ꓓꓵꓽ ꓡ ꓟ ꓠꓬ ꓕꓲ ꓒꓳꓹ ꓟ ꓠꓬ ꓬꓲ ꓘꓴꓽ ꓠꓯꓸꓼ ꓗꓪ ꓖꓪ ꓬꓲ ꓐꓽ ꓟ ꓠꓬ ꓬꓲ ꓐꓽ ꓕꓲ ꓒꓳꓹ ꓗꓪ ꓥ꓿ ꓗꓹ ꓘꓶꓽ ꓕꓲ ꓟ ꓡꓰ ꓙꓳ ꓬꓲ ꓒꓳꓹ ꓠꓬꓲꓽ ꓟ ꓙꓳˍ ꓡꓳ ꓐꓯˍ ꓟ ꓡꓰ ꓐꓰ ꓗꓹ ꓘꓶꓽ ꓠꓬꓲꓽ ꓒꓳꓹ ꓡꓰ ꓐꓰ ꓗꓹ ꓟ ꓢꓲ ꓣꓴ ꓠ ꓗꓹ ꓟ ꓠꓬꓲꓽ ꓘꓶꓽ ꓔꓯꓹ ꓟꓴ ꓕꓱ ꓡꓱ ꓐꓰ ꓔꓲ ꓡꓵꓹ ꓔꓴ ꓡꓯꓽ ꓘꓳ ꓠꓲꓹ ꓫꓵˍ ꓡꓳ꓿ ꓟ-ꓕꓲ 23 ꓕꓱ 24 ꓝꓲꓸ ꓠꓯꓸꓼ ꓗꓪ ꓕꓱ ꓡꓱ ꓐꓳ ꓔ ꓡꓳ꓿ ꓟ-ꓕꓲ 23 ꓕꓱ 24 ꓟꓬ ꓔꓶ ꓢꓲ ꓙ ꓖꓴ ꓧꓳꓽ ꓢꓴ ꓐꓴꓳ꓾ ꓠꓴ ꓪꓽ ꓠꓬ ꓬꓲꓻ ꓑꓵꓸ ꓤ ꓔꓯ ꓞꓶꓻ ꓓꓳ ꓡ ꓢꓲ ꓡꓳꓽ ꓕꓳ ꓔꓯ ꓖꓳ ꓓꓱ ꓡꓰˍ ꓡꓳ꓿ ꓖꓳ ꓓꓱ ꓡꓰ ꓝꓲˍ ꓡꓳ꓿ ꓒ-ꓡꓲ-ꓢꓷ ꓐꓴ ꓙꓵꓽ ꓗ ꓒ ꓐꓴ ꓦꓬꓼ ꓠꓬꓲ ꓠꓯꓸꓼ ꓗꓪ ꓠꓬ ꓬꓲꓻ ꓑꓵꓸ ꓟ ꓔꓯ ꓠꓬ ꓠꓯ ꓫꓱꓸ ꓤ ꓠꓬꓲ ꓬꓲꓹ ꓡꓴꓽ ꓐꓱ ꓗꓪ ꓔꓲꓹ ꓫꓱ ꓡꓯ꓿ ꓕꓯ ꓟ ꓬꓲ ꓢꓯꓼ ꓬꓲ ꓦ ꓟꓽ ꓘꓴ ꓣꓳ ꓡꓯ ꓐꓯ ꓢꓲ ꓠꓲ ꓢꓲ ꓗꓸ ꓓ ꓟꓳꓸ ꓖꓶ ꓠꓲ ꓕꓱ ꓡꓰ ꓬꓲ ꓐꓽ ꓢꓲ ꓗꓪ ꓓꓳ ꓡ ꓠꓹ ꓟ ꓚꓬꓴ ꓙ ꓥ ꓙꓳ꓿ ꓖꓳ ꓡꓱ ꓥ ꓟꓲ ꓡꓳꓽ ꓕꓳ ꓐꓯˍ ꓟ ꓔꓯ ꓠꓬ ꓮ ꓡꓲ ꓔꓲꓽ ꓟ ꓔꓲꓹ ꓫꓵ ꓝꓲ ꓐꓯˍ ꓟ ꓡꓰ ꓐꓰ ꓬꓲ ꓟꓸ ꓟꓲꓽ ꓟ ꓕꓱ ꓡꓱ ꓙꓳˍ ꓐꓷ ꓐꓰ ꓬꓰ-ꓢꓴ ꓡꓰ ꓠꓴ ꓪꓽ ꓠꓽ ꓬꓲꓻ ꓑꓵꓸ ꓞꓶꓻ ꓢꓴ ꓥ ꓡꓳꓽ ꓕꓳ ꓔꓯ ꓖꓳ ꓓꓱ ꓡꓰ ꓝꓲ ꓢꓴ ꓥ ꓐꓰ ꓕꓼ ꓓꓴ ꓟ ꓥ ꓪ꓿ ꓮꓸ ꓫꓵ ꓪꓴꓸ ꓠꓬꓲ ꓥ ꓡ ꓠꓬꓲꓽ ꓟ ꓡꓳꓽ ꓕꓳ ꓢꓲˍ ꓐꓯ ꓬꓲꓻ ꓑꓵꓸ ꓞꓶꓻˍ ꓐꓯ ꓐꓯˍ ꓟ ꓠꓬꓲꓽ ꓘꓶꓽ ꓔꓯ ꓢꓲ ꓣꓴ ꓝꓲˍ ꓟ ꓢꓲ ꓣꓴ ꓠ ꓗꓹ ꓟ ꓥ ꓐꓷ ꓐꓰ ꓢꓷꓸ ꓪ ꓓꓻˍ ꓡꓳ꓿ ꓬꓲꓻ ꓑꓵꓸ ꓠꓬ ꓫꓵꓽ ꓙꓲ ꓖꓴ ꓙꓳˍ꓿ ꓬꓲꓻ ꓑꓵꓸ ꓠꓲ ꓠꓴ ꓔꓯ ꓮꓸ ꓙꓴ ꓕꓲ ꓕꓶꓹ ꓔꓯꓹ ꓡ꓾ ꓢꓲ ꓗꓶꓸ ꓕꓲ ꓒꓯꓼ ꓔ ꓑꓳꓸ ꓟꓳꓸ ꓡ꓾ ꓬꓲꓻ ꓙꓬ ꓕꓲ ꓗꓶꓸ ꓧꓳꓹ ꓡ꓿ ꓬꓲꓻ ꓑꓵꓸ ꓔꓲ ꓟ ꓠꓬ ꓫꓵꓸ ꓟꓲ ꓙꓲ ꓖꓴ ꓟꓽ ꓙꓳ꓿ ꓣꓳ ꓜꓽ ꓜꓽ ꓢꓲ ꓗꓶꓸ ꓗꓪ ꓡꓳ ꓗꓶꓸ ꓗꓪ ꓜꓽ ꓟ ꓜꓽ ꓔꓯ ꓥꓪꓽ ꓡ ꓠꓬ ꓦꓰꓼ ꓟ ꓖꓼ ꓦꓰꓼ ꓟ ꓧꓳꓹ ꓠꓻ ꓓꓴ ꓒꓬꓽ ꓓꓴ ꓔꓯꓹ ꓩꓴ ꓢꓴ ꓟꓽ ꓫꓬꓹ ꓟꓽ ꓖꓼ ꓟ ꓔꓯꓹ ꓩꓴ ꓢꓴ ꓮꓸ ꓫꓵ ꓟꓲ ꓙꓲ ꓖꓴ ꓟꓽ ꓙꓳ ꓫꓵꓽ ꓥ ꓪ꓿ ꓖꓳ ꓡꓱ ꓥ ꓟꓲ ꓡꓳꓽ ꓕꓳ ꓐꓯˍ ꓟ ꓠꓬ ꓬꓲꓻ ꓙꓬ ꓟꓽ ꓓꓳꓻ ꓓꓳ ꓖꓶ ꓕꓲ ꓫꓵꓽ ꓠꓽ ꓙꓰ ꓘꓴˍ ꓟ ꓘꓶꓽ ꓛꓲ ꓓꓰ ꓗꓪ ꓔꓬ ꓟ ꓢꓲꓹ ꓜꓲ ꓟꓽ ꓙꓳˍ ꓟ ꓞꓻ ꓟꓵꓽ ꓠꓯꓸꓼ ꓗꓪ ꓔꓬ ꓟ ꓠꓬ ꓡꓳꓽ ꓕꓳ꓾ ꓡꓳꓽ ꓕꓳ ꓐꓯˍ ꓟ ꓠꓬ ꓮꓽ ꓠꓱ ꓢꓷꓸ ꓠꓲꓹ ꓙꓳ ꓒ ꓐꓴ ꓜꓶꓽ ꓡ ꓟ ꓬꓲ ꓗꓴꓸ ꓝꓲꓸ ꓔꓲ ꓫꓵꓻ ꓗꓹ ꓟ ꓬꓲ ꓗ ꓗꓴ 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 ꓗꓹ ꓟ ꓪꓴꓸ ꓟ ꓠꓬ ꓡꓳꓽ ꓕꓳ꓿ ꓮꓸ ꓟꓴꓽ ꓓꓯꓽ ꓢ ꓮꓽ ꓟꓬꓹ ꓩꓴ ꓬꓲꓻ ꓙꓬ ꓟꓽ ꓓꓳꓻ ꓓꓳˍ ꓟꓲ ꓕꓲ ꓫꓵꓽ ꓠꓽ ꓛꓲ ꓙꓰ ꓘꓴ ꓫꓵꓽ ꓥ ꓐꓰ ꓕꓱ ꓡꓱ ꓐꓯˍ꓿ ꓖꓳ ꓡꓱ ꓥ ꓟ ꓑꓶꓸ ꓓꓴ ꓕꓱ ꓟ ꓠꓬ ꓣꓳꓽ ꓔꓯ ꓟꓯꓻ ꓖꓶ ꓢꓴ ꓣꓳ ꓶꓻ ꓔꓯ ꓚꓰꓹ ꓙ ꓢꓴ ꓣꓳ ꓙꓲ ꓟꓽ ꓘꓴ ꓕꓯ ꓬꓲ ꓓꓯꓽ ꓢ ꓜꓶꓻ ꓕꓲ ꓗ ꓢ ꓢꓸ ꓔ ꓟ ꓔꓯ ꓠꓲ ꓮ ꓡꓲ ꓫꓵꓽ ꓟ ꓫꓵꓽ ꓝꓲ ꓬꓲꓻ ꓑꓵꓸ ꓟꓸ ꓫꓵꓸ ꓟꓲ ꓙꓲ ꓖꓴ ꓟꓽ ꓙꓳ ꓟ ꓔꓯ ꓠꓲ ꓕꓱ ꓟ ꓔꓯ ꓢꓲ ꓞꓶꓻ ꓓꓴ ꓥ꓿ ꓕꓱ ꓟ ꓕꓲ ꓘꓶꓽ ꓝꓮꓲ ꓕꓲ ꓘꓶꓽ ꓟ ꓠꓬ ꓡꓴꓽ ꓘꓹ 23 ꓕꓱ 17 ꓝꓲꓸ ꓗꓪ ꓕꓱ ꓡꓱ ꓐꓳ ꓔ ꓡꓳ꓿ ꓕꓲ ꓘꓳꓼ ꓡꓰ ꓕꓲ ꓘꓳꓼ ꓑꓮꓲ ꓕꓱ ꓟ ꓗꓪ ꓐꓱ ꓔ ꓢꓴ ꓕꓲ ꓣꓳ ꓬꓲ ꓡꓰ ꓬꓲ ꓪꓽ ꓐꓱ ꓶ ꓩꓴ ꓖꓶˍ ꓟ ꓬꓲ ꓡꓲꓽ ꓙꓳˍ ꓡꓳ꓿ ꓖꓳ ꓡꓱ ꓥ ꓟꓲ ꓬꓲ ꓪꓽ ꓮꓽ ꓙꓵ ꓠꓽ ꓕꓲ ꓢꓯꓼ ꓐꓰ ꓘꓴ ꓢꓲ ꓡ ꓞꓳ ꓕꓱ ꓕꓲ ꓣꓳ ꓔꓯ ꓢꓰꓼ ꓗꓷ꓿ ꓖꓳ ꓡꓱ ꓢꓲ ꓥꓪ ꓠꓴꓽ ꓐꓱ ꓶ ꓠꓬ ꓐ-ꓣ-ꓐ ꓔꓯ ꓩꓴ ꓖꓶ ꓡꓯ ꓐꓯˍ ꓡꓳ꓿ ꓐ-ꓣ-ꓐ ꓠꓬ ꓡꓳ ꓒꓱ ꓗꓪ ꓢꓴ ꓔꓴ ꓡ ꓝꓲˍ ꓟ ꓐꓰ ꓡ ꓞꓳ ꓢꓰꓼˍ ꓟ ꓑꓶꓸ ꓓꓴ ꓐꓱ ꓓꓴꓽ ꓗꓪ ꓐꓱ ꓔ ꓢꓴ ꓥ ꓡꓳ꓿ ꓬꓰ-ꓢꓴ ꓔꓯ ꓕꓯꓼ ꓔꓶꓸ ꓗꓷ ꓠꓹ ꓟ ꓛꓲ ꓡ ꓕꓯ ꓬꓲ ꓪꓽ ꓬꓲ ꓡꓲꓽ ꓔꓶ ꓔ ꓟ ꓠꓬ ꓐꓱ ꓓꓴꓽ ꓗꓪ ꓫꓵꓻ ꓝꓴꓲ ꓙꓳ ꓢꓴ ꓔꓯ ꓠꓬ ꓕꓲ ꓣꓳ ꓑ ꓫꓬꓼ ꓐꓴ ꓠꓵˍ ꓟ ꓔꓯ ꓩꓴ ꓖꓶ ꓠꓹ ꓟ ꓙꓵꓽ ꓗ ꓔꓶ ꓔ ꓥ ꓙꓳ꓿ ꓖꓳ ꓠꓬꓲ ꓓꓰ ꓗꓪ ꓐꓱ ꓢꓰꓼ ꓝꓴꓲ ꓙꓳ ꓢꓴ ꓟ ꓠꓬ ꓐ-ꓣ-ꓐ ꓕꓲ ꓣꓳ ꓥ ꓐꓷ꓾ ꓬꓰ-ꓢꓴ ꓕꓲ ꓣꓳ ꓥ ꓐꓷ꓿ ꓖꓳ ꓡꓱ ꓠꓬꓲ ꓬꓰ-ꓢꓴ ꓕꓱ ꓟ ꓐꓰ ꓐ-ꓣ-ꓐ ꓕꓱ ꓠꓬꓲꓽ ꓟ ꓟ ꓠꓬ ꓠꓴ ꓪꓽ ꓡꓰ ꓕꓲ ꓣꓳ ꓠꓵˍ ꓠꓬ ꓖꓳ ꓟ ꓔꓯ ꓩꓴ ꓗꓷ ꓠꓹ ꓟ ꓙꓵꓽ ꓪ ꓙꓳˍ ꓡꓳ ꓐꓰ ꓒꓲ-ꓡ ꓡꓰ ꓕꓱ ꓡꓱ ꓐꓯˍ ꓡꓳ꓿ ꓖꓳ ꓕꓯ ꓪꓽ ꓙꓵꓽ ꓢꓴ ꓠꓬ ꓕꓲ ꓢꓯꓼ ꓐꓰ ꓘꓴ ꓢꓲ ꓡꓰ ꓐꓯˍ ꓐ-ꓣ-ꓐ ꓔꓯ ꓩꓴ ꓖꓶ ꓡꓯ꓾ ꓐ-ꓣ-ꓐ ꓠꓬ ꓥꓪ ꓠꓴꓽ ꓠꓵˍ ꓡꓳ ꓐꓰ ꓘꓴ ꓓꓳ ꓡꓳ꓿ ꓑ ꓫꓬꓼ ꓙꓵꓽ ꓠꓲ ꓥ ꓟꓲ ꓐ-ꓣ-ꓐ ꓔꓯ ꓩꓴ ꓖꓶ ꓡꓯ ꓐꓯꓳ꓿ ꓬꓰ-ꓢꓴ ꓔꓯ ꓕꓯ ꓕꓶꓻ ꓗꓷ ꓐ-ꓣ-ꓐ ꓮꓸ ꓫꓵ ꓙꓲ ꓖꓴ ꓙꓳˍ ꓡ꓿ ꓞꓳ ꓡ ꓞꓳ ꓗ ꓡ ꓞꓳ ꓤ ꓢꓰꓼ ꓢꓴ ꓠꓴ ꓔꓯ ꓖꓶ ꓥ ꓔꓯ ꓖꓶ ꓢꓰꓼ ꓣꓳ ꓗꓹ ꓡꓯ ꓐꓯ ꓛꓶꓽ ꓶꓻ ꓠꓲ ꓞꓳ ꓢꓰꓼ ꓒ ꓟ ꓔꓯ ꓘꓳ ꓣꓴˍ ꓢꓯꓼ ꓟꓬ ꓝꓸ ꓖꓶ ꓢꓴ ꓡ-ꓢ-ꓣꓳ ꓡꓲ ꓠꓬꓲ ꓡꓱꓼ ꓜꓴ ꓗꓪ ꓔꓬ ꓟ ꓔꓯ ꓢꓯꓸ ꓡ ꓝꓲ ꓢꓴ ꓬꓰ-ꓢꓴ ꓟꓴꓽ ꓗꓪ ꓦꓲ ꓗꓪ ꓕꓲ ꓞꓲꓼ ꓕꓲ ꓑ ꓢꓯꓼ ꓟꓬ ꓧꓳꓽ ꓖꓶ ꓢꓴ ꓬꓲ ꓐꓰ ꓕꓲ ꓪꓺꓼ ꓔꓬ ꓝꓲ ꓢꓴ ꓢꓯꓼ ꓟꓬ ꓟ ꓔꓯ ꓠꓽ ꓟꓽ ꓠꓵ ꓙꓳ꓿ ꓕꓲ ꓫꓵꓽ ꓟꓽ ꓥ ꓟ ꓬꓲ ꓖ ꓟꓽ ꓙꓳˍ ꓟ ꓐ-ꓣ-ꓐ ꓔꓯ ꓠꓬ ꓠꓵˍ ꓙꓳ꓿ ꓒꓲ-ꓡ ꓡꓰ ꓓꓵꓽ ꓙ ꓟꓶ ꓫꓵꓽ ꓢꓲ ꓠꓲ ꓮ ꓡꓯ ꓕꓲ ꓡꓱ ꓫꓵꓽ ꓠꓽ ꓡꓴꓽ ꓗꓶꓸ ꓕꓲ ꓒꓯꓼ ꓔꓯꓹ ꓡꓰ ꓠꓬ ꓚꓳ ꓑꓸ ꓕꓲ ꓜꓴꓻ ꓟ ꓬꓲꓻ ꓙꓬ ꓢꓲ ꓒꓶꓽ ꓕꓲ ꓟ ꓡꓴꓽ ꓗꓶꓸ ꓐꓯ ꓕꓲ ꓟ ꓔꓯꓹ ꓡ ꓢꓲ ꓠꓲ ꓡꓯꓼ ꓒꓯꓹ ꓞꓲ ꓮ ꓡꓲ ꓬꓲ ꓡꓰ ꓐꓯ ꓝꓴꓲ ꓕꓲ ꓟ ꓥ ꓟꓽ ꓟꓯꓻ ꓟ ꓕꓱ ꓡꓱ ꓐꓯ ꓪ꓿ ꓬꓰ-ꓢꓴ ꓔꓯ ꓢꓰꓼ ꓝꓴꓲ ꓟ ꓥ ꓟꓽ ꓟꓯꓻ꓿ ꓬꓲ ꓠꓽ ꓮꓸ ꓫꓵ ꓝꓴꓲ ꓟꓽ ꓙꓳ꓿ ꓠꓴ ꓪꓽ ꓔꓯ ꓩꓴ ꓖꓶˍ ꓐꓯ ꓖꓶ ꓟꓽ ꓫꓳ꓿ ꓐ-ꓣ-ꓐ-ꓢꓲ ꓠꓵˍ ꓙꓳ꓿ ꓒꓰꓼ ꓕꓱ ꓟ ꓡꓰ ꓬꓰ ꓡꓰ ꓐꓯ ꓐꓯ ꓕꓯ ꓥ ꓐꓰ ꓥꓪ ꓠꓴꓽ ꓞꓲ ꓤ ꓡꓯꓹ ꓓꓽ ꓕꓲ ꓜꓶꓻ ꓡꓰ ꓕꓲ ꓜꓶꓻ ꓟꓯꓻ ꓛꓲˍ ꓥꓳ꓿ ꓬꓰ-ꓢꓴ ꓔꓯ ꓢꓰꓼ ꓝꓴꓲ ꓟ ꓥꓪ ꓠꓴꓽ ꓟꓯꓹ ꓥꓳ ꓐꓰ ꓖꓳ ꓗꓪ ꓟ ꓞꓳ ꓪꓴꓽ ꓞꓳ ꓔꓲ ꓐꓴ ꓒ-ꓡꓲ-ꓢꓷ ꓙꓵꓽ ꓗ ꓒ ꓐꓴ ꓮꓽ ꓙꓵ ꓡꓰ ꓕꓱ ꓡꓱ ꓘꓳ ꓣꓴ ꓗꓷ ꓟ ꓑꓶꓸ ꓓꓴ ꓒꓲ-ꓡ ꓠꓬ ꓡꓯꓼ ꓒꓯꓹ ꓞꓲꓼ ꓬꓲꓻ ꓙꓬ ꓧꓶ ꓩꓴ ꓗꓷ ꓡ ꓠ ꓕꓱ ꓡꓱ ꓒꓬꓱꓼ ꓡ ꓓꓴ ꓟ ꓥ ꓪ꓿ ꓬꓲ ꓙꓲ ꓖꓴ ꓐ-ꓣ-ꓐ ꓡꓰ ꓠꓴ ꓔꓯ ꓦꓲ ꓕꓲ ꓦꓲ ꓫꓬꓹ ꓡ ꓡ꓾ ꓢꓲ ꓗꓸ ꓕꓲ ꓕꓶꓻ ꓖꓶ ꓡ ꓡ꓾ ꓮꓸ ꓫꓵ ꓡꓰ ꓟꓽ ꓖꓶ ꓡ꓾ ꓦꓬꓼ ꓐ ꓠꓴ ꓔꓯ ꓢꓰꓼ ꓡ ꓓꓴ ꓟꓽ ꓕꓲ ꓕꓲ ꓥ ꓪ꓿ ꓬꓲ ꓠꓬ ꓞꓳ ꓢꓰꓼ ꓒ ꓐꓱ ꓡꓯ ꓗ ꓞꓳ ꓢꓰꓼ ꓒ ꓥ ꓟ ꓑꓶꓸ ꓓꓴ ꓞꓳ ꓢꓰꓼ ꓒ ꓔꓯ ꓤ ꓘꓳ ꓣꓴ ꓢꓯꓸ ꓟꓬ ꓖꓶ ꓢꓴ ꓢꓯꓸ ꓔꓬ ꓝꓲ ꓢꓴ ꓔꓯ ꓕꓯ ꓔꓶꓸ ꓗꓷ ꓐꓰ ꓕꓱ ꓡꓱ ꓢꓲ ꓣꓳ ꓗꓷ ꓐꓷ꓿ ꓝꓮꓲ ꓕꓲ ꓝꓲ ꓬꓳ-ꓦ 19 ꓕꓱ 15 ꓝꓲ ꓗꓪ꓾ ꓬꓳ-� ꓕꓳ ꓶ 19 ꓕꓱ 15 ꓝꓲ ꓗꓪ꓾ ꓖꓳ ꓡꓱ ꓠꓬ ꓬꓲ ꓪꓽ ꓡꓰ ꓬꓲ ꓔꓯ ꓢꓰꓼ ꓗꓷ꓾ ꓬꓲ ꓔꓯ ꓢꓰꓼ ꓗꓷ꓾ ꓬꓲ ꓔꓯ ꓕꓯꓼ ꓔꓶꓸ ꓗꓷ ꓐꓰ ꓘꓴˍ ꓡꓳ꓿ ꓒꓲ-ꓡ ꓡꓰ ꓬꓲ ꓪꓽ ꓔꓯ ꓠꓴ ꓪꓽ ꓪ ꓔꓲ ꓔꓯ ꓥꓪ ꓡꓰ ꓕꓯꓼ ꓔꓶꓸ ꓗꓷ ꓠꓯꓹ ꓡ ꓐꓯ ꓖꓶˍ ꓕꓯ ꓔꓲ ꓒ ꓪꓴꓸ ꓓꓵ ꓣꓱꓽ ꓢꓴ ꓐꓴ ꓡꓰ ꓒꓳꓹ ꓖꓶ ꓢꓲ ꓢꓲ-ꓢ ꓟꓽ ꓥ ꓠꓬ ꓥꓪ ꓠꓴꓽ ꓪ ꓔꓲ ꓟꓽ ꓙꓳ ꓐꓰ ꓐꓯ ꓖꓶˍ ꓡꓳ꓿ ꓕꓱ ꓗꓪ ꓠꓬ ꓬꓰ-ꓢꓴˍ ꓐꓰ ꓢꓲ-ꓢ ꓔꓯ ꓢꓲ ꓣꓳ ꓢ ꓠꓴ ꓪꓽ ꓪ ꓔꓲ ꓔꓯ ꓥꓪ ꓠꓴꓽ ꓕꓯꓼ ꓔꓶꓸ ꓗꓷ ꓠꓹ ꓔ ꓡ ꓐꓰ ꓒꓲ-ꓡ ꓡꓰ ꓠ ꓠꓬꓲˍ ꓕꓯ ꓥꓪ ꓠꓴꓽ ꓪ ꓔꓲ ꓠꓬ ꓢꓲ-ꓢ꓾ ꓢꓲ-ꓢ ꓣꓳ-ꓟ ꓪ ꓔꓲ ꓕꓱ ꓟ ꓓꓰꓽ ꓥꓳ꓾ ꓕꓱ ꓟ ꓓꓯꓽ ꓢ ꓟꓽ ꓙꓳ ꓪ꓿ ꓬꓰ-ꓢꓴ ꓐꓱ ꓫꓵꓽ ꓪ ꓔꓲ ꓠꓽ ꓥꓪ ꓠꓴꓽ ꓟꓽ ꓠꓵ ꓐꓯꓳ꓿ ꓢꓲ-ꓢ ꓥ ꓡ꓾ ꓬꓰ-ꓢꓴ ꓥ ꓡ꓿ ꓬꓰ-ꓢꓴ ꓠꓬ ꓕꓲ ꓞꓲꓼ ꓕꓲ ꓑ ꓪ ꓔꓲ ꓣꓱꓽ ꓔꓬ ꓢꓴ꓾ ꓢꓲ-ꓢ ꓠꓬ ꓕꓲ ꓑ ꓤ ꓧꓪꓽ ꓗꓳ ꓓꓱꓽ ꓗꓪ ꓢꓲ-ꓢ ꓪ ꓔꓲ ꓑ ꓣꓱꓽ ꓡ ꓠꓽ ꓬꓲ ꓫꓴꓸ ꓐꓶꓽˍ ꓟ ꓥ ꓠꓬ ꓮꓸ ꓟꓴꓽ ꓫꓴꓸ ꓥ ꓙꓳ꓾ ꓮꓸ ꓛꓵꓼ ꓮꓸ ꓣꓳ ꓫꓴꓸ ꓥ ꓙꓳ꓾ ꓡ ꓞꓳ ꓟ ꓡꓰ ꓠꓲ ꓕꓲ ꓣꓳ ꓟ ꓗꓪ ꓬꓰ-ꓢꓴ ꓔꓬ ꓟ ꓦꓬꓼ ꓠꓬꓲ ꓗꓪ 50 ꓧꓶ ꓐꓶꓽ ꓠꓽ ꓔ꓿ ꓒꓲ-ꓕꓱ 50 ꓬꓰ-ꓢꓴ 50 ꓥꓪꓸ ꓓꓽ ꓟ ꓬꓲꓻ ꓡꓴꓽ ꓐꓱ ꓗꓪ ꓠꓻ ꓬꓲ ꓢꓲ ꓐꓶꓽ ꓝꓲˍ ꓓꓴ ꓟ ꓡꓰ ꓐꓰ ꓗꓹ ꓡꓳ꓿ ꓖꓳ ꓡꓱ ꓠꓬꓲ ꓬꓲ ꓫꓴꓸ ꓡꓰ ꓕꓲ ꓠꓬ ꓐꓶꓽ ꓠꓽ ꓔꓳ ꓫꓵꓽ ꓪ ꓔꓲ ꓔꓯ ꓘꓳ ꓣꓴˍ ꓥꓪ ꓠꓴꓽ ꓐꓱ ꓶ ꓠꓬ ꓪ ꓔꓲ ꓥ꓾ ꓢꓲ-ꓢ ꓥ꓾ ꓬꓰ-ꓢꓴ ꓠꓬ ꓥꓪ ꓠꓴꓽ ꓪ ꓔꓲ ꓟꓽ ꓥ ꓐꓰ ꓕꓱ ꓡꓱ ꓐꓯꓳ꓿ ꓬꓰ-ꓢꓴ ꓠꓬ ꓐꓯ ꓟꓴ ꓘꓶꓽ ꓢꓴ ꓛꓬꓽ ꓟꓵˍ ꓡꓳ ꓠ ꓔ ꓟꓲ ꓬꓲ ꓠꓲ ꓡꓳ ꓡ ꓥꓳ꓾ ꓟꓴꓽ ꓗꓪ ꓙꓰ ꓠ ꓔ ꓟꓲ ꓬꓲ ꓠꓲ ꓙꓰ ꓝꓲ ꓡ ꓥꓳ ꓡꓯ꓿ ꓕꓲ ꓠꓬ ꓛꓲ ꓙꓵꓽ ꓪ ꓙꓳ ꓢꓴ ꓐ ꓡ ꓢꓴ ꓣꓳ ꓔꓯ ꓠꓲꓹ ꓠꓵ ꓢꓲ ꓣꓳ ꓐꓱ ꓶ ꓟꓲꓽ ꓓꓽ ꓟ ꓬꓰ ꓡ ꓢꓴ ꓔꓯ ꓟꓽ ꓠꓵ ꓙꓳ꓿ ꓢꓲ-ꓢ ꓔꓯ ꓢꓲ ꓠꓵ ꓙꓳ꓿ ꓢꓲ-ꓢ ꓠꓬ ꓣꓳ ꓔꓯ ꓗꓹ ꓧꓪ ꓢꓴ ꓘꓶꓻ ꓡꓶꓽ ꓢꓴ ꓥ ꓪ꓿ ꓕꓱ ꓡꓱ ꓥ ꓟ ꓑꓶꓸ ꓓꓴ ꓠꓬꓲꓸ ꓟꓲ ꓣꓳ ꓔꓲ ꓗꓪ ꓜꓲꓼ ꓢ ꓢꓴ ꓐꓴ ꓥ ꓟꓲ ꓠꓬꓲꓸ ꓟꓲ ꓪꓴ-ꓢ ꓪꓽ ꓘꓴ ꓦꓲ ꓗꓪ ꓜꓲꓼ ꓡ ꓢꓴ ꓮꓽ ꓙꓵ ꓠꓽ ꓬꓰ-ꓢꓴ ꓔꓯ ꓔꓲ ꓠꓵ ꓧꓪ ꓠꓲ ꓣꓳ ꓮꓽ ꓙꓵ ꓢꓴ ꓟ ꓕꓲ ꓗꓪ ꓜꓲꓼ ꓡ ꓥꓳ꓿ ꓥꓪ ꓠꓴꓽ ꓠꓬ ꓐ-ꓣ-ꓐ ꓔꓯ ꓟꓽ ꓠꓵ꓾ ꓬꓰ-ꓢꓴ ꓔꓯ ꓔꓲ ꓠꓵ ꓥ꓿ ꓢꓲ-ꓢ ꓕꓯꓽ ꓢꓲ ꓗꓪ ꓠꓬ ꓬꓰ-ꓢꓴ ꓔꓯ ꓔꓲ ꓠꓵ ꓥ ꓐꓯ ꓟ ꓑꓶꓸ ꓓꓴ ꓠꓬꓲꓸ ꓟꓲ ꓪꓴ-ꓢ ꓔꓯ ꓫꓱꓸ ꓖꓶ ꓡ꓿ ꓬꓲ ꓐꓯ ꓘꓶ ꓠ ꓠꓹ ꓡ꓾ ꓠꓲꓹ ꓡꓶꓸ ꓢꓲꓽ ꓡꓶꓸ ꓡ꓾ ꓬꓲ ꓮꓽ ꓐꓲ ꓙꓻ ꓡꓯꓽ ꓘꓳ ꓡ꓾ ꓪꓽ ꓘꓴ ꓶꓻ ꓓꓰꓽ ꓡꓯꓽ ꓘꓳ ꓡ꓾ ꓬꓲ ꓠꓲꓽ ꓬꓰ ꓔ ꓟ ꓘꓶꓻ ꓫꓵꓽ ꓟꓲ ꓡꓲ ꓟꓽ ꓓ ꓟ ꓘꓶꓻ ꓫꓵꓽ ꓕꓱ ꓟ ꓔꓯ ꓛꓳ ꓠꓹ ꓟ ꓐꓱ ꓕꓱ ꓗꓪ ꓜꓲꓼ ꓡ ꓓꓴ ꓟ ꓥ ꓪ꓿ ꓖꓳ ꓠꓬꓲ ꓬꓲꓼ ꓤ ꓠꓬꓲ ꓤ ꓐꓴ ꓘꓶꓽ ꓫꓵꓽ ꓐꓯˍ ꓟ ꓕꓱ ꓟ ꓠꓬ ꓠꓬꓲꓽ ꓒꓳꓹ ꓠꓬꓲꓽ ꓫꓵꓽ ꓓꓰꓽ ꓙꓳ ꓥ꓿ ꓠꓴ ꓥꓪ ꓡꓰ ꓬꓰ ꓔ ꓟ ꓘꓶꓽ ꓫꓵꓽ ꓕꓱ ꓟ ꓔꓯ ꓥ ꓔꓯ ꓓꓵꓽ ꓙꓽ ꓛꓲ ꓡ ꓠꓹ ꓟ ꓕꓱ ꓡꓱ ꓬꓰ ꓐꓰ ꓬꓰ-ꓢꓴ ꓕꓱ ꓡꓱ ꓟꓸ ꓔꓳ꓿ ꓑ ꓑ ꓠꓬ ꓠꓴ ꓪꓽ ꓐꓱ ꓶ ꓥꓪ ꓖꓳ ꓓꓱ ꓖꓶ ꓗꓷ ꓟ ꓢꓯꓼ ꓟꓬ ꓞꓷꓹ ꓗꓷ ꓟ ꓔꓯ ꓬꓲ ꓜꓲꓼ ꓐꓰ ꓓꓵꓽ ꓙꓽ ꓢꓲ ꓠꓲ ꓖꓳ ꓡꓱ ꓓꓵꓽ ꓙꓽ ꓠꓬ ꓖꓳ ꓡꓱ ꓜꓽ꓾ ꓖꓳ ꓡꓱ ꓓꓵꓽ ꓙꓽ ꓠꓬ ꓖꓳ ꓡꓱ ꓜꓽ ꓕꓱ ꓡꓱ ꓟꓸ ꓦ꓿ ꓡꓴ ꓗꓶꓸ ꓕꓱ ꓟ ꓠꓬ ꓡꓯꓼ ꓐꓳ ꓔꓶꓸ ꓓꓴ ꓗꓪ ꓛꓳꓽ ꓪꓴꓸ ꓛꓳꓽ ꓘꓳꓹ ꓙꓳꓽ ꓐꓬ ꓗꓪ ꓗꓸ ꓢꓲ ꓠꓲ ꓫꓵꓽ ꓬꓰ ꓡ ꓟ ꓬꓰ-ꓢꓴ ꓕꓱ ꓠꓬ ꓛꓲ ꓫꓵꓽ ꓧꓳꓸ ꓗꓷ ꓢꓲ ꓢꓯꓼ ꓟꓬ ꓞꓷꓹ ꓗꓷ ꓡꓱꓽ ꓙꓳ ꓗꓪ ꓢ ꓦꓬꓼ ꓔꓵꓸ ꓗꓷ ꓟ ꓠꓯ ꓥꓪ ꓔꓯ ꓠꓲꓹ ꓠꓵ ꓠꓬꓲ ꓥꓳ꓿ ꓪꓴ-ꓢ ꓪꓽ ꓫꓸ ꓟꓴ ꓠꓴ ꓤ ꓔꓲꓸ ꓥꓪ ꓐꓱ ꓶ ꓡꓯꓼ ꓐꓳ ꓔꓶꓸ ꓓꓴ ꓗꓪ ꓫꓵꓻ ꓙ ꓠꓬꓲ ꓥꓳ꓿ ꓐꓲ ꓕꓱ ꓡꓱ ꓘꓳ ꓣꓴ ꓢꓲ ꓜꓽ ꓢꓴ ꓐꓱ ꓶ ꓠꓬ ꓪꓴ-ꓢ ꓬꓲ ꓗꓴꓷꓼ ꓗꓪ ꓟꓵꓽ ꓟꓽ ꓔꓶ ꓟꓲ ꓟꓽ ꓔꓶ ꓕꓯ ꓡꓰ ꓚꓰꓼ ꓔ ꓟ ꓐꓯ ꓪꓴ ꓫꓵꓽ ꓔꓯ ꓠꓽ ꓓꓵꓽ ꓙꓽ ꓟꓶ ꓖꓴ ꓟꓽ ꓓ ꓣꓳ ꓠꓽ ꓟꓽ ꓟꓳꓻ ꓝꓳ ꓫꓵꓽ ꓥꓳ ꓫꓬ ꓠꓲ ꓖꓳ ꓡꓱ ꓫꓵꓽ ꓗꓪ ꓣꓳ ꓔꓯ ꓕꓲ ꓞꓲꓼ ꓕꓲ ꓑ ꓪꓴ-ꓢ ꓠꓬ ꓣꓳ ꓐꓰ ꓔꓬ ꓣꓳ ꓠꓬ ꓬꓲ ꓠꓯꓸꓼ ꓗꓪ ꓔꓬ ꓢꓲ ꓮ ꓕꓯ ꓟꓲ ꓪꓴ-ꓢ ꓐꓰ ꓫꓳꓹ ꓖꓰ ꓓꓴ ꓔꓬ ꓖꓰ ꓓꓴ ꓥ ꓪ꓿ ꓕꓱ ꓡꓱ ꓫꓵꓽ ꓗꓪ ꓧꓳꓽ ꓙꓰ ꓡ꓿ ꓖꓳ ꓡꓱ ꓥ ꓟꓲ ꓘꓶꓽ ꓫꓵꓽ ꓕꓱ ꓟ ꓔꓯ ꓮꓽ ꓔꓳ ꓙꓵꓻ ꓔꓬ ꓖꓰ ꓢꓲ ꓠꓲ ꓛꓲ ꓛꓲ ꓡꓳꓸ ꓪꓴꓻ ꓤ ꓪ ꓡꓰ ꓐꓬꓽ ꓤ ꓕꓲ ꓟ ꓪꓴꓻ ꓤ ꓪ ꓡꓰ ꓟꓽ ꓛꓲ ꓕꓲ ꓗꓸ ꓤ ꓑ ꓤ ꓛꓲ ꓶ ꓠꓲ ꓜꓽ ꓗꓹ ꓠꓬꓲ ꓥꓳ ꓐꓯ ꓥꓳ ꓐꓯ ꓠꓲ ꓠꓲꓽ ꓪ ꓔꓲꓸ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓕꓲ ꓞꓲꓼ ꓕꓲ ꓑ ꓫꓸ ꓙꓵ ꓠꓽ ꓬꓲ ꓟꓽ ꓗꓴꓸ ꓟ ꓐꓬ ꓞꓹ ꓟ ꓡꓳ ꓐ ꓮꓸ ꓔꓳꓸ ꓗꓪ ꓖꓰ ꓓꓴ ꓥ꓿ ꓠꓬꓲꓽ ꓒꓳꓹ ꓓꓰꓽ ꓙꓳ ꓥ꓿ ꓬꓲ ꓘꓴꓽ ꓠꓯꓸ ꓕꓲ ꓒꓳꓹ ꓬꓲ ꓐꓽ ꓢꓲ ꓕꓲ ꓒꓳꓹ ꓕꓯ ꓡꓰ ꓙꓳ ꓪ꓿ ꓘꓶꓽ ꓫꓵꓽ ꓓꓰ ꓟ ꓔꓯ ꓠꓴ ꓬꓲ ꓜꓲ ꓒꓵꓽ ꓬꓰ-ꓢꓴ ꓠꓲ ꓐꓯˍ ꓟ ꓡꓰ ꓐꓰ ꓬꓰ-ꓢꓴ ꓔꓯ ꓠꓲꓹ ꓠꓵ ꓢꓲ ꓫꓸ ꓟꓳ ꓢꓲ ꓠꓴ ꓜꓽˍ ꓠꓬ ꓪꓴ-ꓢ ꓬꓲ ꓗꓴꓷꓼ ꓗꓪ ꓮ ꓕꓯ ꓥ ꓟꓲ ꓕꓲ ꓞꓲꓼ ꓕꓲ ꓑ ꓢꓯꓼ ꓟꓬ ꓙꓳ ꓢ ꓗꓹ ꓛꓲˍ ꓟ ꓙꓳ ꓢ ꓗꓹ ꓛꓲˍ ꓟ ꓐꓯˍ ꓟ ꓡ ꓣꓳ ꓠꓽ ꓐꓯ ꓡꓰ ꓐꓯ ꓟꓽ ꓗꓴꓸ ꓗꓹ ꓛꓲ ꓡꓳꓹ ꓬꓰˍ ꓟ ꓟꓴꓽ ꓗꓪ ꓫꓵꓼ ꓟꓲ ꓠꓯ ꓫꓵꓼ ꓟꓯꓸ ꓡꓰ ꓟ ꓬꓲ ꓦꓲ ꓢꓲ ꓒꓽ ꓔꓯ ꓡꓯꓼ ꓒꓯꓹ ꓝꓸ ꓔ ꓕꓽ ꓐꓲ ꓫꓴꓽˍ ꓟ ꓡꓰ ꓐꓰ ꓫꓴꓽ ꓦꓴ ꓫꓵꓽ ꓙꓱ-ꓣꓴ-ꓢ-ꓡꓱ ꓫꓵꓽ ꓐꓯˍ ꓳꓸ ꓟ ꓠꓬ ꓣꓳꓽ ꓐꓱ ꓥꓳ꓿ ꓗꓹ ꓛꓲ ꓠꓲꓹ ꓛꓲ ꓐꓯ ꓖꓴ ꓟꓽ ꓓ꓿ ꓖꓳ ꓡꓱ ꓥ ꓟꓲ ꓳꓸ ꓡꓲ ꓟꓽ ꓥ ꓢꓲ ꓠꓲ ꓠꓬꓲꓽ ꓐꓶꓽ ꓓꓰꓽ ꓙꓳ ꓫꓬꓼ ꓠꓲ ꓕꓲ ꓝꓮꓲ ꓕꓲ ꓧꓶꓽ ꓟ ꓗꓪ ꓬꓰ-ꓢꓴ ꓔꓯ ꓟꓽ ꓒꓵꓽ ꓟꓽ ꓚ ꓚ ꓡꓰ ꓟꓽ ꓚ ꓦ ꓦ ꓤ ꓐꓯ ꓠꓲ ꓔ ꓥꓳ ꓐꓯ ꓖꓴ ꓐꓯ ꓠꓯꓼ ꓠꓲ ꓠꓲꓽ ꓪ ꓔꓲꓸˍ ꓐꓰ ꓬꓲ ꓝꓲ ꓓꓴ ꓐꓴ ꓐꓱ ꓶ ꓙꓽ ꓖꓶ ꓔ ꓟ ꓗꓪ ꓬꓲ ꓖꓳ ꓡꓱ ꓔꓲ ꓖꓲ ꓡ꓿ ꓪꓴꓸ ꓗꓪ ꓥ ꓟꓲ ꓪꓴ-ꓢ ꓐꓯˍ ꓟ ꓠꓲꓹ ꓟ ꓕꓱ ꓟ ꓠꓽ ꓠꓴ ꓪꓽ ꓣꓳˍ ꓡꓰ ꓪꓴ-ꓢ ꓠꓲꓹ ꓟ ꓙꓲˍ ꓡꓳ ꓐꓯˍ ꓟ ꓠꓬ ꓡ ꓛꓱ ꓕꓱ ꓟꓽ ꓠ ꓙꓲˍ꓿ ꓮ ꓡꓲꓳ ꓐꓯ ꓠꓬ ꓬꓲ ꓡꓰ ꓚꓰꓼ ꓔ ꓟ ꓬꓲ ꓡ ꓞꓳ ꓔꓯ ꓬꓲ ꓢꓯꓼ ꓟꓬ ꓫꓵꓻ ꓗꓪ ꓚꓲ ꓛꓳꓽ ꓪꓴꓸ ꓛꓳꓽ ꓘꓳꓹ ꓗꓪ ꓚꓲ ꓣꓳꓽ ꓠꓲꓹ ꓚꓰꓼ ꓔ ꓟ ꓠꓲ ꓣꓳꓽ ꓔꓯ ꓕꓲ ꓡꓰ ꓢꓰꓼ ꓡ ꓕꓽ ꓠꓴ ꓖꓶ ꓜꓲꓽ ꓓ ꓡ ꓜꓲ ꓜꓲ ꓟꓽ ꓓ꓿ ꓳꓸ ꓠꓬꓲ ꓗꓹ ꓥ ꓟꓲ ꓪꓴ-ꓢ ꓠꓽ ꓠꓴ ꓔꓯ ꓠꓴ ꓑꓶꓸ ꓓꓴ ꓢꓯꓼ ꓟꓬ ꓝꓸ ꓖꓶ ꓠꓹ ꓟ ꓐꓱ ꓝꓴꓲ ꓪꓽ ꓒꓵꓽ ꓠꓬ ꓫꓵꓻˍ ꓟ ꓥ ꓡꓳ ꓐꓯˍ ꓠꓬꓲ ꓬꓰ-ꓢꓴ ꓟꓽ ꓫꓵꓻ ꓠꓬ ꓝꓴꓲ ꓪꓽ ꓒꓵꓽ ꓬꓰ ꓟꓽ ꓠ ꓟ ꓑꓶꓸ ꓓꓴ ꓬꓰ-ꓢꓴ ꓣꓳ ꓐꓱ ꓢ ꓦꓬꓼ ꓢ ꓠꓬꓲ ꓫꓵꓻ ꓠ ꓗꓷ ꓡꓰ ꓓꓴ ꓟ ꓥ ꓪ꓿ ꓪꓴꓸ ꓠꓬꓲ ꓟ ꓪꓴ-ꓢ ꓠꓵꓻ ꓠꓲꓹ ꓠꓽ ꓪꓴꓸ ꓠꓬꓲ ꓗꓪ ꓛꓲ ꓠꓲꓹ ꓠꓵ꓾ ꓪꓴꓸ ꓠꓬꓲ ꓗꓪ ꓛꓲ ꓠꓲꓹ ꓠꓵ ꓫꓵꓽ ꓦꓲ ꓗꓪ ꓠꓽ ꓮ ꓠꓯ ꓕꓲ ꓑꓹ ꓤ ꓔꓬ ꓡꓰ ꓠꓲ ꓮ ꓠꓬꓲ ꓗꓹ ꓛꓲ ꓚꓬ ꓟꓲ ꓕꓱ ꓡꓱ ꓓꓵꓽ ꓙ꓿ ꓠꓴ ꓪꓽ ꓖꓶ ꓕꓲ ꓧꓪꓹ ꓕꓲ ꓧꓪꓹ ꓬꓲ ꓒꓯꓼ ꓬꓲꓼ ꓤ ꓕ ꓡꓯꓽ ꓘꓳ ꓢꓴ ꓬꓲ ꓒꓯꓼ ꓬꓲꓼ ꓬꓯꓼ ꓘꓳ ꓢꓴ ꓖꓶ ꓙꓳˍ ꓐꓷˍ ꓥꓳ꓿ ꓬꓲ ꓪꓴꓸ ꓡꓯꓼ ꓒꓯꓹ ꓟꓽ ꓚ ꓔ ꓕꓲ ꓟ ꓟ ꓠ ꓡꓰ ꓕꓲ ꓙꓵꓹ ꓛꓲ ꓤ ꓔꓽ ꓖꓴ ꓟ ꓗꓪ ꓟꓲꓽ ꓦꓲ ꓤ ꓒꓲꓽ ꓒꓬꓽ ꓐꓯ ꓠꓲ ꓑ ꓕꓬ ꓪꓴ ꓦ ꓢꓲ ꓠꓲ ꓕꓱ ꓗꓹ ꓠꓬꓲ ꓕꓽ ꓮꓽ ꓠꓽ ꓠꓲꓽ ꓟ ꓢ ꓗꓽ ꓤ ꓡꓴ ꓟ ꓡ ꓟꓴꓽ ꓗꓪ ꓛꓲ ꓪꓽ ꓡꓰ ꓢ ꓗꓽ ꓖꓰ ꓪ꓿ ꓪꓴꓸ ꓫꓬꓹ ꓕꓽ ꓗꓹ ꓠꓯꓸ ꓖꓯ ꓬꓰ-ꓢꓴ ꓙꓲ-ꓢꓴ ꓠꓬ ꓠꓴ ꓔꓯ ꓠꓲꓹ ꓠꓴ ꓢꓲ ꓠꓲ ꓢꓯꓼ ꓟꓬ ꓬꓲ ꓛꓲ ꓢꓯꓼ ꓟꓬ ꓑ ꓡ ꓢꓴ ꓕꓲ ꓦꓲ ꓟ ꓐꓰ ꓬꓲ ꓟꓯꓸ ꓡꓰ ꓟ ꓡꓰ ꓐꓰ ꓬꓲ ꓐꓰ ꓕꓲ ꓪꓺꓼ ꓠꓵꓻ ꓠꓲꓹ ꓪꓴꓽ ꓙꓳ ꓢꓴ ꓦꓲ ꓟ ꓗꓪ ꓬꓲ ꓪꓴꓽ ꓙꓳ ꓟ ꓗꓪ ꓔꓯ ꓪꓺꓼ ꓡꓰ ꓕꓽ ꓠꓽ ꓠꓯ ꓓꓵꓽ ꓖꓶ ꓓꓵꓽ ꓙ ꓟꓽ ꓟꓶ ꓪ꓿ ꓪꓴꓸ ꓗꓪ ꓙꓳ ꓠꓽ ꓣꓳ ꓖꓶ ꓠꓲ ꓢꓪꓸ ꓖꓶ ꓢꓪꓸ ꓟꓽ ꓓꓳ ꓡꓳ ꓟ ꓐꓯ ꓖꓶ ꓐꓯ ꓟꓽ ꓘꓴ ꓟ ꓗꓹ ꓛꓲˍ ꓟ ꓠꓲꓹ ꓟ ꓢꓽˍ ꓟ ꓕꓱ ꓡꓱ ꓔ ꓪꓴ-ꓢ ꓠꓵ ꓠꓲꓹ ꓠꓬ ꓕꓲ ꓠꓬ ꓛꓲ ꓣꓳ ꓔꓯ ꓐꓲ ꓜꓲꓼ ꓡꓰ ꓗꓪ ꓛꓲ ꓣꓳ ꓐꓱ ꓶ ꓖꓶ ꓡ꓿ ꓖꓳ ꓡꓱ ꓥ ꓟꓲ ꓠꓬꓲꓽ ꓒꓳꓹ ꓙꓳˍ ꓥ꓿ ꓮꓽ ꓢꓳ ꓑꓸ ꓢꓲ ꓣꓳ ꓠꓹ ꓟ ꓠꓬꓲꓽ ꓟ ꓙꓳˍ ꓟ ꓡꓰ ꓐꓰ ꓳꓸ ꓕꓲ ꓛꓱꓽ ꓗꓪ ꓟꓽ ꓐ ꓬꓰ ꓢꓴ ꓕꓲ ꓜꓴꓻ ꓟ ꓠꓽ ꓠꓲ ꓛꓬꓼ ꓟꓵꓽ ꓗꓪ ꓛꓬꓼ ꓟꓵꓽ ꓗꓪ ꓖꓶ ꓠꓬ ꓬꓲ ꓪꓴ-ꓢ ꓕꓱ ꓟ ꓖꓶ ꓕꓲ ꓠꓬꓲ ꓔꓬ ꓕꓽ ꓫꓸ ꓙꓵ ꓞꓲ ꓡ ꓠꓯ ꓕꓲ ꓢꓯꓹ ꓘꓳꓼ ꓛꓲ ꓫꓸ ꓙꓵ ꓕꓽ ꓡꓳꓼ ꓗꓴꓸ ꓠꓯ ꓕꓲ ꓡꓻ ꓘꓳꓼ ꓛꓲ ꓫꓸ ꓙꓵ ꓕꓽ ꓖꓶ ꓓꓳ ꓩꓴ ꓡꓯ ꓟꓽ ꓖꓰ ꓪꓴꓸ ꓡꓰ ꓟꓳꓼ ꓡꓳꓼ ꓫꓸ ꓙꓵ ꓢ ꓗꓴꓷꓼ ꓫꓸ ꓙꓵ ꓤ ꓒ ꓡ ꓚ ꓡꓰ ꓚ ꓚ ꓩꓴ ꓡ ꓟ ꓡꓳ ꓐꓹ ꓔꓳꓸ ꓗꓪ ꓪꓴ-ꓢ ꓕꓱ ꓟ ꓖꓶ ꓬꓲ ꓖ ꓡꓰ ꓟꓽ ꓥ ꓐꓯ ꓗꓪ ꓛꓲ ꓠꓴ ꓔꓯ ꓠꓽ ꓡ ꓚꓵ ꓕꓽ ꓫꓸ ꓪꓴ-ꓢ ꓙꓳˍ ꓡꓰ ꓛꓬꓼ ꓟꓵˍ ꓡꓰ ꓙꓳˍ ꓠꓬ ꓖꓳ ꓡꓱ ꓪꓴ-ꓢ ꓡꓰ ꓙꓳˍ ꓠꓬ ꓖꓳ ꓡꓱ ꓕꓲ ꓞꓲꓼ ꓕꓲ ꓑ ꓢꓱꓺ ꓠꓬꓲ ꓟꓽ ꓙꓳ ꓠꓽ ꓬꓲ ꓠꓬꓲ ꓟꓽ ꓙꓳ ꓦꓽ ꓠꓬꓲ ꓟꓽ ꓙꓳ ꓠꓴ ꓔꓯ ꓔꓯ ꓣꓴ ꓓꓳ ꓖꓶˍ ꓠꓲ ꓐꓯ ꓠꓬꓲ ꓟꓽ ꓙꓳˍ ꓟ ꓪꓴꓸ ꓡꓰ ꓔꓳꓸ ꓫꓵꓽ ꓪꓴ-ꓢ ꓦꓶꓻ ꓠꓲꓹ ꓐꓯ ꓥ ꓟꓲ ꓪꓴꓽ ꓓꓰ ꓡꓰ ꓟ ꓥ ꓬꓲ ꓠꓵ ꓠꓲꓹ ꓮ ꓘꓶ ꓛꓲ ꓪꓴꓽˍ ꓠꓬ ꓬꓲ ꓦꓶꓻ ꓠꓲꓹ ꓥ ꓟꓲ ꓕꓲ ꓠꓬ ꓪꓴꓽˍ ꓟ ꓑꓶꓸ ꓓꓴ ꓬꓲ ꓤ ꓠꓬꓲ ꓤ ꓐꓴ ꓦ ꓦ ꓟꓽ ꓥ꓿ ꓮ ꓔꓳ ꓔꓳˍ ꓟꓽ ꓥ꓿ ꓪꓴ-ꓢ ꓦꓶꓻ ꓠꓲꓹ ꓗꓪ ꓞꓰꓻ ꓜꓯꓼ ꓡꓰˍ ꓕꓽ ꓠꓽ ꓕꓯ ꓡꓯꓼ ꓥꓳ ꓮ ꓡꓳ ꓐꓯ ꓡꓯꓼ ꓔꓳ ꓐꓯ ꓮ ꓡꓲ ꓟꓲ ꓙ ꓖꓳ ꓓꓳ ꓮꓸ ꓫꓵˍ ꓟꓲ ꓬꓰ ꓟꓽ ꓠ ꓪ꓿ ꓕꓱ ꓡꓱ ꓔ ꓟ ꓑꓶꓸ ꓓꓴ ꓪꓴ-ꓢ ꓠꓬ ꓦꓶꓻ ꓡ ꓐꓯ ꓦꓶꓻ ꓟꓽ ꓠ ꓣꓳ ꓫꓵꓽ ꓥꓳ꓿ ꓦꓶꓻ ꓫꓵꓻ ꓕꓲ ꓫꓵꓽ ꓟ ꓮ ꓡꓲ ꓡꓰ ꓬꓰ ꓟꓽ ꓠ꓿ ꓖꓳ ꓡꓱ ꓥ ꓟꓲ ꓬꓲ ꓠꓲꓹ ꓟ ꓙꓲ ꓡ ꓕꓲ ꓕꓳ ꓟ ꓠꓬ ꓐꓯ ꓡꓰ ꓐꓯ ꓟꓽ ꓠ꓿ ꓕꓱ ꓡꓱ ꓔ ꓪꓳ ꓫꓵꓽ ꓪꓴ-ꓢ ꓥ ꓠꓬꓲ ꓣꓳ ꓠꓽ ꓕꓱ ꓡꓱ ꓐꓯ ꓘꓶꓽ ꓠꓬꓲꓽ ꓘꓶꓽ ꓗꓪ ꓗꓹ ꓘꓶꓽ ꓕꓲ ꓟ ꓗꓪ ꓠꓬꓲꓽ ꓘꓶꓽ ꓢꓲ ꓣꓳˍ ꓟ ꓡꓰ ꓐꓰ ꓠꓴ ꓥ ꓟꓲ ꓮ ꓡꓲ ꓖꓶ ꓠꓲ ꓪꓴ-ꓢ ꓡꓰ ꓶꓼ ꓤ ꓫꓱꓹ ꓤ ꓟꓶ ꓢꓴ ꓠꓴ ꓟꓵꓽ ꓟꓽ ꓔꓶ ꓟꓲ ꓟꓽ ꓔꓶ ꓕꓯ ꓡꓰ ꓙꓽ ꓖꓶ ꓔ ꓟ ꓠꓴ ꓢꓲ ꓒꓽ ꓗꓹ ꓛꓲ ꓓꓴ ꓗꓪ ꓓꓵꓽ ꓡꓯ ꓐꓯ ꓢꓲ ꓗꓹ ꓘꓶꓽ ꓒꓴ ꓖꓶ ꓡ ꓕꓲ ꓛꓱꓽ ꓟ ꓗꓪ ꓓꓰꓽ ꓣꓳ ꓗꓪ ꓦꓰꓼ ꓙꓰ ꓡꓯ ꓳꓸ ꓗꓪ ꓐꓽ ꓖꓰ ꓢꓲ ꓡꓯ꓿ ꓖꓳ ꓡꓱ ꓢꓲ ꓠꓲ ꓕꓱ ꓗꓪ ꓢꓲ ꓒꓽ ꓘꓶꓽ ꓫꓵꓽ ꓕꓱ ꓟ ꓥ ꓟꓲ ꓣꓳ ꓬꓲ ꓔꓯ ꓠꓲꓹ ꓠꓵˍ ꓟ ꓑꓶꓸ ꓓꓴ ꓫꓸ ꓟꓳ ꓑꓶꓸ ꓓꓴ ꓬꓲ ꓕꓳ ꓶ ꓗꓪ ꓐꓳ ꓔ ꓟ ꓕꓲ ꓣꓳ ꓦ ꓕꓳ ꓶ ꓕꓲ ꓕꓱ ꓕꓲ ꓝꓲꓸ ꓗꓪ ꓥꓪ ꓠꓴꓽ ꓟꓬ ꓢꓶꓽ ꓡꓰ ꓟꓳꓻ ꓠꓬꓲˍ ꓟ ꓠꓸ ꓑꓳ ꓡꓰ ꓑ ꓙꓽ ꓠꓬꓲˍ ꓟ ꓡꓯꓼ ꓒꓯꓹ ꓡꓰ ꓫꓱꓹ ꓠꓬꓲˍ ꓟ ꓢꓯꓼ ꓟꓬ ꓐꓯ ꓘꓶꓽ ꓕꓱ ꓟ ꓡ꓿ ꓥ ꓠꓴꓽ ꓠꓲꓹ ꓘꓴꓸ ꓑꓲꓽ ꓑꓵꓹ ꓦ ꓢꓲ ꓠꓲ ꓣꓳ ꓟꓶ ꓡꓰ ꓢꓲ ꓠꓲ ꓠꓴ ꓪꓽ ꓔꓯ ꓖꓶ ꓐꓳ ꓦꓲ ꓔꓳꓸ ꓫꓬ ꓟ ꓐꓰ ꓬꓳ-ꓦ ꓡꓰ ꓬꓰ-ꓢꓴ ꓠꓲꓹ ꓠꓵˍ ꓟ ꓛꓳꓽ ꓒꓯꓹ ꓬꓳ-ꓦ ꓡꓰ ꓕꓱ ꓡꓱ ꓐꓯˍ꓿ ꓪꓴ-ꓢ ꓕꓳ ꓶ ꓠꓬ ꓕꓲ ꓔꓳꓹ ꓕꓲ ꓖꓳ ꓤ ꓟꓲ ꓬꓲ ꓖꓳ ꓠꓽ ꓟꓽ ꓥ꓿ ꓮꓽ ꓙꓵ ꓐꓲ ꓜꓲ ꓡ ꓟ ꓑꓶꓸ ꓓꓴ ꓠꓬꓲꓸ ꓟꓲ ꓪꓴ-ꓢ ꓤ ꓠꓱ ꓐꓴ ꓠꓬ ꓪꓴ-ꓢ ꓐꓯ ꓘꓶꓽ ꓔꓯ ꓕꓶꓻ ꓕꓶꓻ ꓠꓬꓹ ꓔ ꓢꓲ ꓠꓲ ꓢꓲ ꓒꓽ ꓘꓶꓻ ꓫꓵꓽ ꓘꓳ ꓣꓴ ꓙꓵꓽ ꓗꓳ ꓥ ꓟꓲ ꓬꓲ ꓖꓳ ꓡꓱ ꓠꓲꓹ ꓟ ꓜꓲ ꓜꓲ ꓬꓲ ꓢꓲ ꓠꓲ ꓘꓳ ꓣꓴ ꓗꓪ ꓡꓰ ꓝꓲ꓿ ꓟꓽ ꓦ ꓢꓲ ꓦ ꓦ ꓟꓳꓼ ꓗꓹ ꓠꓬ ꓟꓸ ꓙꓽˍ ꓟ ꓠꓬꓲꓽ ꓫꓵꓽ ꓙꓳˍ ꓥ꓿ ꓕꓲ ꓘꓳꓹ ꓡꓱ ꓕꓳ ꓕꓳ ꓶ 11 ꓕꓱ ꓗꓪ ꓐꓯˍ ꓟ ꓡꓰ ꓐꓰ ꓥ꓿ ꓮ ꓟꓶˍ ꓡꓰ ꓟꓸ ꓙꓽˍ ꓟ ꓪꓴꓸ ꓡꓰ ꓠꓲ ꓕꓲ ꓧꓪꓹ ꓕꓲ ꓧꓪꓹ ꓓꓵꓽ ꓙꓽ ꓕꓽ ꓟꓸ ꓒ ꓕꓲ ꓟꓳꓽ ꓬꓰ ꓔꓬ ꓢꓴ ꓟ ꓦ ꓡꓱ ꓐꓳ ꓐꓳˍ ꓟꓳꓻ ꓢꓴ ꓟ ꓢꓯꓼ ꓟꓬ ꓞꓷꓹ ꓘꓶꓽ ꓟ ꓔꓯ ꓙꓲ ꓙꓲ ꓫꓸ ꓙꓵ ꓡ ꓓꓴ ꓟ ꓠꓽ ꓮ ꓡꓲ ꓔ ꓟꓲ ꓐꓯ ꓠꓴ ꓚꓲ ꓚ ꓠꓬꓲ ꓔ ꓮ ꓡꓲ ꓚꓲ ꓡꓲ ꓚꓲ ꓚ ꓓꓳ ꓡ ꓟꓽ ꓓ ꓢꓲ ꓠꓲ ꓢꓲ ꓒꓽ ꓘꓶꓽ ꓫꓵꓽ ꓤ ꓟ ꓗꓪ ꓐꓯ ꓕꓽ ꓡꓰ ꓐꓯ ꓠꓴ ꓪꓽ ꓔꓯ ꓠꓬ ꓟꓲ ꓠꓯ ꓡ ꓞꓳ ꓐꓰ ꓕꓲ ꓪꓽ ꓝꓴꓲ ꓟꓽ ꓐꓯ ꓞꓷꓹ ꓠꓹ ꓟ ꓮ ꓟꓶ ꓡꓰ ꓟꓸ ꓙꓽ ꓔ ꓟ ꓥꓳ꓿ ꓪꓴꓸ ꓕꓲ ꓘꓶꓽ ꓕꓲ ꓚꓵ ꓟꓶ ꓓ꓿ ꓖꓳ ꓡꓱ ꓥ ꓟ ꓑꓶꓸ ꓓꓴ ꓣꓳ ꓠꓽ ꓮ ꓡꓲ ꓥ ꓟꓲ ꓪꓴ-ꓢ ꓡꓰ ꓣꓳ ꓔꓯ ꓟꓽ ꓒꓵꓽ ꓒꓵꓽ ꓟꓽ ꓜꓽ ꓪ ꓡꓰ ꓠꓹ ꓟ ꓬꓲ ꓖꓳ ꓡꓱ ꓒꓵꓽ ꓢꓲ ꓜꓽ ꓢꓲ ꓠꓲ ꓪꓴ-ꓢ ꓕꓲ ꓛꓱꓽ ꓗꓪ ꓔꓲ ꓦꓲ ꓙꓰ ꓓꓴ ꓬꓰ ꓡꓯ꓿ ꓟꓲꓽ ꓙ ꓢꓴ ꓐꓴ ꓡꓯꓼ ꓫꓵ ꓡ ꓢꓲ ꓪꓴꓸ ꓡꓰ ꓣꓱꓽ ꓙ ꓓꓴ ꓬꓰ ꓡꓯ꓿ ꓪꓴꓸ ꓡꓰ ꓠꓬꓲ ꓑ ꓑ ꓜꓽ ꓕꓯ ꓑ ꓑ ꓟ ꓬꓲ ꓕꓲ ꓟ ꓠꓬꓲꓸ ꓟꓬ ꓐꓲꓽ ꓐꓯ ꓡꓯ꓾ ꓬꓲ ꓕꓲ ꓟ ꓘꓽ ꓘꓽ ꓔ ꓐꓷ ꓡꓯ꓾ ꓛꓲ ꓛꓲ ꓔ ꓐꓷ ꓡꓯ꓾ ꓪꓴꓸ ꓫꓬꓹ ꓫꓵꓹ ꓕꓽ ꓐꓯ꓿ ꓮꓸ ꓙꓵ ꓓꓳ ꓡꓰ ꓓꓳ ꓮ ꓡꓲ ꓓꓵ ꓓꓵ ꓙ ꓠꓴ ꓠꓲꓹ ꓟ ꓠꓯꓸꓼ ꓗꓪ ꓢꓲ ꓒꓽ ꓔꓯ ꓕꓶꓻ ꓕꓶꓻ ꓡꓰ ꓣꓴ ꓕꓶꓻ ꓝꓸ ꓟ ꓓꓰꓽ ꓒꓵꓽ ꓡꓳ ꓐꓰ ꓖꓳ ꓗꓪ ꓛꓲ ꓥ ꓪ꓿ ꓕꓲ ꓗꓪ ꓙꓳ ꓪꓽ ꓘꓴ ꓩꓴ ꓡ ꓠꓲ ꓟꓴꓽ ꓗꓪ ꓐꓰ ꓟꓲ ꓠꓯ ꓔꓯ ꓚꓰꓼ ꓢꓲ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓠꓴ ꓔꓯ ꓫꓸ ꓟꓴ꓿ ꓟꓲ ꓠꓯ ꓞꓳ ꓤ ꓔꓯ ꓠꓬ ꓢꓲ ꓣꓴ ꓠꓹ ꓟ ꓐ-ꓣ-ꓐ ꓥ ꓡ꓾ ꓬꓰ-ꓢꓴ ꓥ ꓡ꓾ ꓢꓲ-ꓢ ꓥ ꓡ꓾ ꓬꓰ-ꓢꓴ ꓥ ꓡ꓾ ꓬꓲꓻ ꓑꓵꓸ ꓥ ꓡ꓾ ꓡꓳꓽ ꓕꓳ ꓥ ꓡ꓾ ꓢꓲ ꓣꓴ ꓝꓲˍ ꓟ ꓡꓰ ꓐꓰ ꓕꓲ ꓡꓰ ꓠꓬꓲꓸ ꓟꓲ ꓥꓪ ꓠꓴꓽ ꓔꓯˍ ꓟꓲ ꓠꓴ ꓡꓰ ꓘꓶꓽ ꓫꓵꓽ ꓓꓽ ꓟ ꓖꓶ ꓡ ꓠꓬꓲ ꓠꓴ ꓔꓯ ꓫꓸ ꓟꓴ꓿ ꓘꓶꓽ ꓫꓵꓽ ꓕꓱ ꓟ ꓠꓯꓸꓼ ꓗꓪ ꓠꓴ ꓕꓲ ꓒꓳꓹ ꓗꓪ ꓠꓴ ꓔꓯ ꓠꓲꓹ ꓠꓵˍ ꓟ ꓠꓲꓹ ꓟ ꓗꓪ ꓐꓰ ꓫꓸ ꓟꓴ ꓠꓲꓹ ꓑꓶꓸ ꓓꓴ ꓠꓬ ꓐꓲ ꓓꓳ ꓢꓲ ꓠꓴ ꓔꓯ ꓙꓳ ꓒꓵꓽ ꓢꓲ ꓠꓲ ꓣꓴ ꓤ ꓣꓴ ꓓꓳ ꓢꓴ ꓒꓬꓱꓼ ꓡ ꓠꓹ ꓟ ꓮꓽ ꓙꓵ ꓢꓴ ꓔꓯ ꓠꓴ ꓦ ꓡꓰ ꓬꓲ ꓪꓽ ꓠꓲꓹ ꓟ ꓠꓯꓸꓼ ꓗꓪ ꓡꓵꓹ ꓔꓴ ꓬꓲꓼ ꓠꓬꓲꓸ ꓖꓶ ꓡꓯ꓿ ꓐꓹ ꓐꓳ ꓠꓴ ꓔꓯ ꓫꓸ ꓟꓴ ꓐꓯ ꓖꓴ ꓟꓽ ꓓ꓿ ꓗꓳꓸ ꓡ ꓟ ꓗꓪ ꓥꓪ ꓠꓴꓽ ꓫꓸ ꓕꓱ ꓛꓬ ꓘꓶ ꓟꓽ ꓓꓵꓽ ꓙ ꓟꓶ ꓟꓶ ꓖꓶ ꓗꓷ ꓡꓰ ꓕꓲ ꓫꓵꓽ ꓫꓵꓽ ꓗꓪ ꓠꓴ ꓠꓲꓹ ꓡꓶꓽ ꓔꓯ ꓜꓯꓻ ꓟꓽ ꓜꓳꓽˍ ꓟ ꓮꓽ ꓙꓵ ꓔꓯˍ ꓟꓲ ꓟꓲ ꓓꓳ ꓩꓴ ꓡꓯ꓿ ꓖꓳ ꓡꓱ ꓢꓲ ꓥꓪ ꓠꓴꓽ ꓠꓬ ꓕꓲ ꓠꓬꓲ ꓗꓸ ꓠꓯꓸ ꓕꓲ ꓠꓬꓲ ꓠꓴ ꓙ ꓖꓴ ꓗꓪ ꓕꓲ ꓡ ꓝꓲ꓾ ꓠꓴ ꓔꓯ ꓠꓲꓹ ꓠꓵˍ ꓟ ꓗꓪ ꓪꓴꓽ ꓡ ꓝꓲ꓿ ꓐꓹ ꓐꓳ ꓠꓴ ꓔꓯ ꓫꓸ ꓟꓴ꓿ ꓠꓬꓲꓸ ꓟꓲ ꓟꓲꓽ ꓙ ꓢꓴ ꓡꓰ ꓑꓶ ꓖꓶ ꓡ ꓥ ꓟꓲ ꓠꓴ ꓡꓯꓼ ꓒꓯꓹ ꓡꓰ ꓑꓶ ꓖꓶˍ ꓟ ꓐꓰ ꓕꓲ ꓡꓰ ꓠꓴ ꓡꓰ ꓶꓼ ꓥꓳꓽ ꓙꓱꓽ ꓖꓶ ꓩꓴ ꓡꓯ꓿ ꓠꓴ ꓔꓯ ꓫꓸ ꓟꓴ ꓐꓯ ꓖꓴ ꓟꓽ ꓓ꓿ ꓣꓴ ꓤ ꓣꓴ ꓓꓳ ꓢ ꓡꓰ ꓕꓲ ꓪꓴ ꓥ ꓟꓲ ꓥꓪ ꓠꓽ ꓬꓰ-ꓢꓴ ꓶꓽ ꓥ꓾ ꓥꓪ ꓠꓽ ꓬꓰ-ꓢꓴ ꓔꓯꓸ ꓟ ꓥ꓾ ꓬꓰ-ꓢꓴ ꓬꓲ ꓧꓪꓽ ꓠꓲ ꓪꓴꓻ ꓔ ꓥ꓾ ꓬꓲ ꓫꓵꓽ ꓠꓲ ꓪꓴꓻ ꓔ ꓥ꓾ ꓬꓰ-ꓢꓴ ꓔꓯꓹ ꓓꓰꓽ ꓠ ꓠꓽ ꓠ ꓔ ꓥ ꓐꓯ ꓓꓴ ꓟ ꓮ ꓕꓯꓽ ꓟꓲ ꓜꓶꓸ ꓜꓶꓸ ꓓꓵꓽ ꓙ ꓗꓳꓹ ꓡ ꓝꓲ꓿ ꓐꓹ ꓐꓳ ꓠꓴ ꓔꓯ ꓫꓸ ꓟꓴ꓿ ꓢꓲ ꓒꓽ ꓘꓶꓽ ꓫꓵꓽ ꓑꓶ ꓖꓶ ꓤ ꓡꓯꓽ ꓘꓳ ꓠꓹ ꓟ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿